ꓙꓵ ꓢꓴ ꓧꓪ ꓧꓪ ꓠꓬꓲꓸ ꓠꓬꓲ 10 ꓦ ꓟ 22 ꓠꓬꓲ ꓘꓴ ꓜꓲ ꓞꓳ ꓓꓳꓽ ꓔꓯ RVA ꓡꓲ-ꓢꓴ ꓢ-ꓪꓲ-ꓢ ꓗꓪ ꓐꓰ ꓐꓯ ꓑꓶ ꓩꓴ ꓡ ꓥꓳ꓿ ꓔꓲ ꓒ ꓪ ꓔꓲ ꓑꓳꓸ ꓩ-ꓣ-ꓢꓲ ꓡꓰ ꓶꓼ ꓓꓳ ꓫꓵꓹ ꓓꓳ ꓚꓱꓹ ꓐꓯˍ ꓟ ꓓꓳ RVA 50 ꓘꓳꓼ ꓫꓵꓽ ꓙꓳ ꓐꓲ ꓡꓰ ꓟꓬꓽ ꓟꓽ ꓗꓴꓷꓼ ꓗꓪ ꓬꓰˍ ꓟ ꓓꓳ ꓟꓲ ꓚꓲ ꓠꓽ ꓡꓳ ꓒꓱ ꓗꓪ ꓞꓳ ꓡꓰ ꓐꓴ ꓐꓲ ꓡꓴ ꓑꓲ ꓔꓯ ꓡꓯꓽ ꓧꓪ ꓟ ꓓꓳ ꓡꓳꓹ ꓬꓲ ꓟ ꓢꓲ ꓒ ꓦꓬꓼ ꓠꓬꓲ ꓗꓪ ꓔꓲ ꓒ ꓪ ꓔꓲ ꓑꓳꓸ ꓩ-ꓣ-ꓢꓲ ꓡꓰ ꓟꓲ ꓫꓵꓽ ꓢꓯꓸ-ꓓꓰ ꓐꓯˍ ꓟ ꓶꓼ ꓓꓳ ꓫꓵꓹ ꓓꓳ ꓚꓱꓹ ꓔꓯ ꓪꓽ ꓘꓴ ꓙˍ ꓟ ꓦꓬꓼ ꓠꓬꓲ ꓗꓪ ꓗꓳ ꓓꓱ ꓔꓲ ꓟꓶ ꓢꓴ ꓮꓽ ꓙꓵ ꓠꓬ ꓶꓼ ꓓꓳ ꓫꓵꓹ ꓓꓳ ꓚ ꓠꓹ ꓟ ꓟꓬꓱꓽ ꓟꓰ ꓠ ꓗꓹ ꓡꓳ ꓐꓰ ꓮꓽ ꓙꓵ ꓢꓴ ꓔꓯ ꓢꓯꓸ ꓖꓶ ꓗꓷꓳ꓿ ꓟꓬꓽ ꓟ ꓗꓴꓷꓼ ꓗꓪ RVA 50 ꓘꓳꓼ ꓡꓳˍ ꓟ ꓫꓵꓽ ꓙꓳ ꓐꓲ ꓡꓰ ꓔꓯ ꓕꓲ ꓟꓴꓽ ꓡꓰ ꓕꓲ ꓟꓴꓽ ꓕꓲ ꓖ ꓡꓰ ꓕꓲ ꓖ ꓗꓪ ꓬꓰ ꓗꓷꓳ꓿ ꓡꓳꓹ ꓬꓲ ꓟ 10 ꓦ ꓟ 15 ꓠꓬꓲ ꓕꓯ ꓛꓲ ꓗꓴꓷꓼ ꓫꓴ ꓗꓷ ꓡꓯꓹ ꓡꓳ ꓒꓱ ꓗꓪ ꓬꓰ ꓗꓷꓳ꓿ 10 ꓦ ꓟ 16 ꓠꓬꓲ ꓕꓯ ꓦ ꓘꓹ ꓡꓳ ꓒꓱ ꓓꓽ ꓟ ꓗꓪ ꓦ ꓘꓹ ꓟꓲ ꓔꓯ ꓩꓴ ꓡꓯꓸ ꓢ-ꓪꓲ-ꓢ ꓢ-ꓟ-ꓡꓲ ꓙꓳ ꓐꓲ ꓡꓰ ꓔꓯ ꓬꓰ ꓗꓷꓳ꓿ 10 ꓦ ꓟ 19 ꓠꓬꓲ ꓗꓪ ꓠꓬ ꓟꓬꓽ ꓟ ꓢ-ꓪꓲ-ꓢ ꓡꓰ ꓟꓸ-ꓓ-ꓡꓰ ꓡꓳ ꓒꓱ ꓗꓪ ꓙꓳ ꓐꓲ ꓡꓰ ꓔꓯ ꓬꓰ ꓗꓷꓳ꓿ ꓡꓳꓹ ꓬꓲ ꓟ 10 ꓦ ꓟ 20 ꓠꓬꓲ ꓕꓯ ꓢꓲ ꓖꓳ ꓗꓷ ꓢ-ꓪꓲ-ꓢ ꓡꓰ ꓟꓴ ꓗꓴꓷꓼ ꓫꓴ ꓔꓲ ꓢꓰꓼ ꓘꓹ ꓗꓪ ꓙꓳ ꓐꓲ ꓡꓰ ꓔꓯ ꓬꓰ ꓗꓷꓳ꓿ ꓛꓲ ꓡ ꓟ 10 ꓦ ꓟ 26 ꓠꓬꓲ ꓕꓯ RVA 50 ꓘꓳꓼ ꓫꓵꓽ ꓙꓳ ꓐꓲ ꓡꓰ ꓔꓯ ꓔꓲ ꓡꓳ ꓒꓱ ꓗꓪ ꓗꓳ ꓗꓷ ꓢ-ꓪꓲ-ꓢ ꓡꓰ ꓬꓲ ꓓꓴ ꓥꓳ ꓐꓰ ꓓꓳ ꓑ ꓙꓽ ꓡꓳ꓿ ꓮ ꓟꓲ 10 ꓦ ꓟ 21 ꓠꓬꓲ ꓕꓯ ꓚꓲ ꓠꓽ ꓔꓲ ꓒ ꓓꓽ ꓟ ꓙꓵꓽ ꓔꓶꓸ ꓠꓯꓸꓼ ꓗꓪ ꓟ ꓕꓲ ꓟ ꓥ ꓟ ꓟꓲ ꓚꓲ ꓠꓽ ꓔꓲ ꓒ ꓙꓵꓽ ꓔꓶꓸ ꓗꓪ ꓟ ꓞꓳ ꓡꓱ ꓐꓴ ꓐꓲ ꓡꓴꓸ ꓑꓲ ꓔꓯ ꓡꓯꓽ ꓧꓪ ꓟ ꓬꓲ ꓪꓴꓸ ꓔꓴˍ ꓟ ꓑꓮꓲ ꓔꓯ ꓬꓰ ꓗꓷꓳ꓿ ꓖꓳ ꓕꓲ ꓘꓴꓸ ꓗꓪ ꓐꓲ ꓡꓴꓸ ꓑꓲ ꓢꓴ ꓞꓳ ꓡꓱ ꓐꓴ ꓠꓬꓲꓽ ꓦ ꓗ ꓔꓯ ꓜꓲ ꓡ ꓡꓳ꓿ ꓐꓲ ꓡꓴꓸ ꓑꓲ ꓔꓯ ꓡꓯꓽ ꓧꓪ ꓟ ꓗꓪ ꓞꓳ ꓑꓸ ꓤ ꓐꓰ ꓤ ꓟꓶ ꓤ ꓠꓬꓲꓽ ꓫꓵꓽ ꓑꓲ ꓔꓯ ꓡꓯꓽ ꓧꓳ ꓓꓴ ꓥꓳ ꓐꓰ ꓑ ꓙꓽˍ ꓡꓳ꓿ ꓕꓱ ꓟ ꓬꓲ ꓪꓴꓸ ꓔꓴˍ ꓟ ꓑꓮꓲ ꓗꓪ ꓚꓲ ꓠꓽ ꓔꓲ ꓒ ꓓꓽ ꓟ ꓩ-ꓣ-ꓢꓲ ꓔꓳꓼ ꓔ ꓐꓰ ꓚꓲ ꓠꓽ ꓔꓲ ꓒ ꓑꓲ-ꓔ ꓘꓹ ꓮꓳ ꓔꓴˍ ꓐꓰ ꓔꓲ ꓒ ꓐꓴ ꓔꓲ ꓟ ꓐꓴ ꓙꓲ-ꓢꓴ ꓢꓲ ꓤ ꓐꓴ ꓮ ꓟꓬꓹ ꓢꓯꓼ ꓖꓶ ꓡ ꓡꓳ꓿ ꓠ ꓡꓳ ꓘꓳ ꓙꓽ ꓢꓲ ꓔꓯ ꓮ ꓘꓶ ꓫ ꓟꓳ ꓪ ꓥꓪ ꓠꓬ ꓝꓮꓲ ꓢꓲ ꓔ ꓠꓽ ꓟꓳ꓿